ꓥ ꓪꓽ ꓙꓲ-ꓢꓴ ꓔꓯ ꓧꓪꓸ ꓧꓪ꓿ ꓠꓬꓲ ꓠꓬꓲ ꓪꓴ-ꓢ ꓣꓱꓽ ꓛꓰ ꓑꓶꓸ ꓓꓴ ꓣꓳ ꓕꓱ ꓡꓱ ꓕꓲ ꓖ ꓕꓲ ꓟꓴꓽ ꓗꓪ ꓠꓬ ꓕꓱ ꓡꓱ ꓜꓲꓼ ꓡꓯꓽ ꓘꓳ ꓟꓽ ꓠ ꓟꓲ ꓣꓳ ꓠꓬ ꓕꓱ ꓡꓱ ꓕꓲ ꓠꓽ ꓡꓰ ꓕꓲ ꓠꓽ ꓗꓪ ꓕꓱ ꓡꓱ ꓜꓲꓼ ꓡꓯꓽ ꓘꓳ ꓢꓲ ꓪꓴ-ꓢ ꓔꓯ ꓫꓱꓸ ꓖꓶˍ ꓟ ꓬꓲ ꓙꓲ ꓕꓱ ꓡꓱ ꓘꓳ ꓣꓴ ꓟ ꓕꓯ ꓮꓽ ꓘꓶꓸ ꓠꓲꓹ ꓘꓪ ꓫꓵ ꓓꓴ ꓙꓳˍ ꓥ ꓥ꓿ ꓖꓳ ꓡꓱ ꓠꓬꓲ ꓣꓳ ꓪꓴ-ꓢ ꓡꓰ ꓣꓳ ꓔꓯ ꓢꓯꓸ ꓔꓬ ꓢꓲ ꓟ ꓜꓶꓻ ꓦꓬꓼ ꓠꓬꓲ ꓗꓪ ꓠꓬ ꓮ ꓕꓯ ꓥ ꓟꓲ ꓠꓲꓹ ꓪꓴꓽ ꓞꓳ ꓟꓳ ꓤ ꓠꓱ ꓪꓴ-ꓢ ꓟꓲꓽ ꓙꓬ ꓗꓪ ꓕꓱ ꓡꓱ ꓜꓲꓼ ꓡ ꓢꓲ ꓠꓬꓲ ꓪꓴ-ꓢ ꓔꓯ ꓫꓱꓸ ꓖꓶ ꓪꓴꓸ ꓓꓴ ꓕꓱ ꓡꓯ ꓐꓯ ꓠꓴ ꓕꓱ ꓡꓱ ꓬꓲ ꓪꓴꓸ ꓗꓪ ꓕꓱ ꓡꓱ ꓢꓯꓼ ꓖꓶ ꓠꓲꓹ ꓫꓵˍ ꓥ ꓥꓳ ꓡꓰ꓿ ꓠꓬꓲ ꓠꓬꓲ ꓕꓱ ꓗꓪ ꓟꓸ ꓒ ꓐꓴ ꓥꓳ ꓡꓰ ꓗꓴꓸ ꓢꓴ ꓢꓷꓸ ꓢꓴ ꓟꓲꓽ ꓙꓬ ꓢꓴ ꓗꓪ ꓕꓱ ꓡꓱ ꓥꓪ ꓚꓲ ꓛꓬ ꓕꓱ ꓡꓱ ꓕꓱ ꓡꓱ ꓬꓲ ꓙꓵꓹ ꓕꓲ ꓙꓵꓹ ꓘꓳ ꓣꓴ ꓟꓶˍ ꓠꓬ ꓘꓶꓸ ꓫꓸ ꓟꓳ ꓪ꓿ ꓕꓱ ꓗꓪ ꓠꓬ ꓗꓴꓸ ꓢꓴ ꓢꓷꓸ ꓢꓴ ꓟꓸ ꓒ ꓐꓴ ꓟꓲ ꓟꓲ ꓠꓬ ꓘꓶꓸ ꓜꓲꓼˍ ꓟ ꓔꓯ ꓕꓱ ꓡꓱ ꓟꓳꓻˍ ꓕꓯ ꓥꓳ ꓡꓰ꓿ ꓮꓽ ꓘꓶꓸ ꓠꓲꓹ ꓘꓪ ꓫꓵ ꓓꓴ ꓖꓶ ꓙꓳˍ ꓠꓲꓹ ꓟ ꓔꓶ ꓓꓴ ꓖꓶ ꓙꓳˍ ꓠꓴ ꓪꓽ ꓕꓯ ꓮꓽ ꓘꓶꓸ ꓞꓳ ꓒꓴꓽˍ ꓥꓳ ꓥ꓿ ꓖꓳ ꓡꓱ ꓥ ꓟꓲ ꓕꓱ ꓕꓲ ꓙꓵꓹ ꓗꓪ ꓣꓳ ꓕꓲ ꓠꓽ ꓡꓰ ꓕꓲ ꓠꓽ ꓗꓪ ꓬꓲ ꓗꓳꓸ ꓡ ꓟ ꓐꓰ ꓕꓲ ꓡꓰ ꓬꓲ ꓔꓬ ꓟ ꓐꓰ ꓕꓲ ꓡꓰ ꓣꓳ ꓢꓲ ꓒꓽ ꓘꓶꓽ ꓫꓵꓼ ꓔꓯ ꓣꓳ ꓓꓴꓽ ꓙ ꓛꓲ ꓠꓹ ꓟ ꓐꓱ ꓶ ꓠꓬ ꓟꓸ ꓟꓲ ꓕꓲ ꓝꓲꓸ ꓵˍ ꓥꓳ꓿ ꓬꓲ ꓪꓽ ꓕꓯ ꓕꓯ ꓵ ꓔꓬ ꓟ ꓟꓸ ꓟꓲ ꓠꓬ ꓕꓱ ꓪꓴꓸ ꓟ ꓔꓲ ꓥꓳ꓿ 1 ꓘꓳ-ꓡꓲ-ꓕꓴ ꓕꓳ ꓶ 11 ꓕꓱ 26 ꓮ ꓐꓲ 27 ꓥꓪ ꓡꓰ ꓕꓱ ꓗꓪ ꓐꓰ ꓵ ꓩꓴ ꓡ ꓥꓳ꓿ ꓟꓸ ꓟꓲ ꓟ ꓕꓲ ꓑꓶ ꓢꓲ ꓕꓲ ꓑꓶ ꓐꓯ ꓘꓶꓽ ꓟ ꓔꓯ ꓟꓽ ꓫꓱꓸ ꓟ ꓑꓶꓸ ꓓꓴ ꓗꓪ ꓚꓳ ꓵ ꓩꓴ ꓡ ꓥꓳ꓿ 1 ꓘꓳ-ꓡꓲ-ꓕꓴ ꓕꓳ ꓶ 11 ꓕꓱ 26 ꓝꓲꓸ ꓮ ꓡꓲꓳ ꓐꓯ ꓠꓬ ꓑ ꓑ ꓐꓰ ꓡꓴ ꓗꓶꓸ ꓕꓱ ꓟ ꓠꓴ ꓪꓽ ꓮ ꓕꓯ ꓤ ꓓꓳꓽˍ ꓠꓬ ꓢꓲ ꓒꓽ ꓫꓵꓻ ꓗꓷ ꓟ ꓔꓯ ꓬꓲ ꓢꓯꓸ ꓡ ꓗꓪ ꓛꓲ ꓠꓴ ꓪꓽ ꓢꓷꓸ ꓙ ꓟꓳ ꓙˍ ꓟ ꓥ ꓡꓳ꓿ 27 ꓝꓲꓸ ꓖꓳ ꓡꓱ ꓠꓬꓲ ꓮꓽ ꓟ ꓥ ꓟꓲ ꓟꓽ ꓒꓵꓽ ꓒꓵꓽ ꓢꓲ ꓒꓽ ꓑ ꓑ ꓤ ꓥ ꓠꓬ ꓡꓴ ꓗꓶꓸ ꓓꓳꓽˍ ꓠꓬ ꓢꓲ ꓒꓽ ꓬꓲ ꓗꓳꓹ ꓓꓵꓽ ꓐꓰ ꓬꓲ ꓫꓵꓽ ꓔꓯ ꓛꓲꓽˍ ꓟ ꓝꓴꓲ ꓟꓯꓻ ꓠ ꓗꓹ ꓡꓳ꓿ ꓕꓱ ꓟ ꓔꓯ ꓵ ꓟꓶˍ ꓕꓯ ꓣꓳ ꓮꓽ ꓘꓶꓸ ꓧꓪꓸ ꓛꓲ ꓓꓴ ꓙꓳˍ ꓥꓳ ꓡꓰ ꓙꓳ ꓓꓴ ꓙꓳˍ ꓢꓯꓸ ꓕꓱ ꓟ ꓡꓰ ꓗꓳꓸ ꓙꓲꓽ ꓙꓳ ꓫꓵꓽ ꓕꓲ ꓘꓶꓽ ꓤ ꓐꓯ ꓠꓲꓹ ꓫꓵˍ ꓥꓳ꓿ ꓠꓬꓲꓸ ꓠꓬꓲ ꓟ ꓣꓳ ꓠꓬ ꓢꓲ ꓒꓽ ꓬꓰ-ꓢꓴ ꓑꓶꓸ ꓓꓴ ꓠꓬꓲ ꓣꓱꓽ ꓛꓰ ꓑꓶꓸ ꓓꓴ ꓠꓬꓲ ꓕꓱ ꓡꓱ ꓮꓸ ꓫꓵˍ ꓟꓲ ꓐꓯ ꓕꓯ ꓠꓬ ꓥꓳ ꓡꓰ ꓖꓳ ꓫꓵꓽ ꓠꓬꓲ ꓫꓵꓽ ꓣꓱꓽ ꓬꓲ ꓚꓱꓹ ꓖꓶ ꓮꓽ ꓠꓱ ꓕꓯ ꓟ ꓡꓰ ꓐꓰ ꓞꓳ ꓔꓲꓸˍ ꓟ ꓬꓲ ꓫꓵꓹ ꓙꓰ ꓗꓷ ꓥꓳ ꓡꓰ ꓬꓲ ꓟꓽ ꓛꓵˍ ꓥꓳ ꓡꓰ ꓕꓱ ꓟ ꓠꓬ ꓢꓲ ꓒꓽ ꓬꓲ ꓣꓱꓽ ꓛꓰ ꓑꓶꓸ ꓓꓴˍ ꓡꓰ ꓥꓳ ꓐꓯ ꓠꓴ ꓪꓽ ꓔꓯ ꓖꓳ ꓡꓱ ꓐꓯ ꓠꓲꓹ ꓫꓵˍ ꓥ꓿ ꓮꓽ ꓠꓱ ꓕꓯ ꓟ ꓡꓱꓽ ꓬꓰ ꓕꓳ ꓶ ꓤ ꓥꓳ ꓡꓰ ꓓꓳ ꓙꓰ ꓕꓳ ꓶ ꓤ ꓵ ꓠꓬꓲ ꓕꓯ ꓠꓽ ꓐꓯ ꓡꓰ ꓐꓯ ꓖꓴ ꓟꓽ ꓓ ꓣꓱꓽ ꓬꓰ ꓚꓱꓹ ꓟ ꓖꓳ ꓡꓱ ꓙꓳˍ ꓥꓳ ꓡꓰ꓿ ꓮ ꓡꓲ ꓥ ꓫꓵꓽ ꓟꓴ ꓠ ꓙꓳ ꓢꓴ ꓠꓽ ꓵ ꓕꓽ ꓡꓰ ꓥꓳ ꓡꓰ ꓕꓱ ꓡꓱ ꓓꓯ ꓡ ꓪ ꓡꓰ ꓵ ꓜꓲꓼˍ ꓕꓽ ꓖꓳ ꓡꓱ ꓔꓳꓸ ꓬꓰ ꓠꓯ ꓥꓳ ꓡꓰ꓿ ꓪꓴꓸ ꓫꓵꓽ ꓬꓰ ꓐꓯ ꓡꓰ ꓠꓲ ꓪꓴ-ꓢ ꓟꓲꓽ ꓙꓰ ꓢꓲ ꓗꓪ ꓕꓲ ꓮ ꓔꓯ ꓛꓬ ꓕꓽ ꓕꓲ ꓡ ꓟꓽ ꓓ꓿ ꓪꓴ-ꓢ ꓠꓲ ꓖꓳ ꓡꓱ ꓐꓱ ꓫꓵꓽ ꓥꓯ ꓖꓳ ꓦꓬꓼ ꓠꓬꓲ ꓗꓪ ꓠꓬ ꓮ ꓔꓯ ꓛꓬ ꓡꓰ ꓠꓲ ꓕꓲ ꓒ ꓚ ꓙꓰ ꓢꓲ ꓥꓳ ꓡꓰ ꓝꓴꓲ ꓖ ꓖꓶ ꓟꓶ ꓠꓹ ꓟ ꓫꓵꓽ ꓗꓪ ꓐꓰ ꓥꓳ ꓡꓰ ꓮꓸ ꓠꓬꓲ ꓫꓵꓽ ꓙꓳ ꓥꓳ ꓡꓰ ꓮꓸ ꓣꓳ ꓑꓸ ꓫꓵꓽ ꓙꓳ ꓥꓳ ꓡꓰ ꓢꓰꓼ ꓔꓲ ꓠ ꓗꓹ ꓪꓴ ꓫꓵꓽ꓿ ꓮ ꓥ ꓢꓰꓼ ꓖꓳ ꓡꓰ ꓮꓸ ꓣꓳ ꓑꓸ ꓤ ꓮꓸ ꓠꓬꓲ ꓑꓸ ꓤ ꓟꓽ ꓐ ꓡ ꓢꓴ ꓔꓯ ꓡꓰ ꓮ ꓡꓲ ꓠꓬꓹ ꓤ ꓗꓪ ꓐꓰ ꓥꓳ ꓡꓰ ꓖꓳ ꓡꓰ ꓔꓲ ꓝꓴ ꓫꓵꓽ ꓬꓲ ꓩꓯꓸ ꓩꓴ ꓮꓽ ꓘꓶꓸ ꓙꓳ꓿ ꓮꓸ ꓫꓵ ꓑꓶꓸ ꓓꓴ ꓕꓱ ꓟ ꓔꓯ ꓐꓯˍ ꓐꓯ ꓕꓽ ꓠꓬꓲ ꓥꓳ ꓡꓰ ꓮ ꓠꓱ ꓕꓽ ꓟ ꓣꓳ ꓖꓳ ꓕꓲ ꓦꓬꓼ ꓠꓬꓲ ꓟ ꓣꓳ ꓡ ꓞꓳ ꓣꓳ ꓥ ꓐꓷˍ ꓚꓬꓼ ꓐꓯ ꓠꓽ ꓣꓳ ꓡꓰ ꓠꓲ ꓮ ꓡꓲ ꓗꓷ ꓡ ꓠꓹ ꓐꓯ ꓠꓴ ꓖꓳ ꓡꓱ ꓓꓴꓽ ꓙꓽ ꓓꓴ ꓙꓳ ꓪ ꓠꓯ ꓥꓳ ꓡꓰ ꓣꓳ ꓖꓳ ꓡꓱ ꓣꓱꓽ ꓢꓲ ꓠꓲ ꓡꓯꓼ ꓫꓵ ꓓꓴꓽ ꓙꓽ ꓪ ꓝꓲ ꓖꓳ ꓕꓲ ꓢꓲ ꓠꓬꓲ ꓪꓴ-ꓢ ꓣꓱꓽ ꓛꓰ ꓠꓬ ꓮ ꓘꓶ ꓛꓲ ꓪꓴꓽ ꓐꓷˍ ꓐꓯ ꓠꓴ ꓟ ꓣꓳ ꓗꓪ ꓠꓲꓹ ꓟ ꓘꓪ ꓥꓳ ꓡꓰ ꓖꓳ ꓡꓱ ꓓꓴꓽ ꓙꓽ ꓛꓲ ꓡ ꓢꓲ ꓠꓬꓲ ꓟꓬꓽ ꓠꓬꓲ ꓪꓴ-ꓢ ꓔꓯ ꓕꓶꓻ ꓮ ꓥ ꓕꓲ ꓡꓰ ꓚꓱꓹ ꓖꓳ ꓡꓱ ꓙꓳˍ ꓥ ꓐꓯ ꓠꓴ ꓔꓯ ꓖꓳ ꓡꓱ ꓢꓯꓼ ꓖꓶ ꓠꓲꓹ ꓫꓵˍ ꓥ꓿ ꓖꓳ ꓡꓱ ꓠꓬꓲ ꓔꓯ ꓗꓪ ꓬꓲ ꓙꓲ ꓖꓶ ꓛꓲ ꓡ ꓟ ꓑꓶꓸ ꓓꓴ ꓠꓱꓸ ꓐꓯꓼ ꓙ ꓫꓵ ꓠꓬ ꓟꓽ ꓐꓯ ꓔꓬ ꓮ ꓟꓶ ꓣꓳ ꓟ ꓕꓳ ꓶ ꓦꓰꓼ ꓕꓱ ꓕꓲ ꓝꓲꓸ ꓗꓪ ꓦꓰꓼ ꓕꓱ ꓕꓲ ꓝꓲꓸ ꓟ ꓔꓯ ꓣꓱꓽ ꓠꓲꓹ ꓫꓵˍ ꓥ꓿ ꓣꓳ ꓟ ꓕꓳ ꓶ ꓦꓰꓼ ꓕꓱ ꓕꓲ ꓝꓲꓸ ꓗꓪ ꓡꓰ ꓐꓯˍ ꓐꓯ ꓠꓬ ꓮ ꓟꓶ ꓙꓲ-ꓢꓴ ꓬꓰ-ꓢꓴ ꓠꓯꓸꓼ ꓗꓪ ꓔꓬ ꓢꓴ ꓔꓯ ꓠꓬ ꓝꓴꓲ ꓐꓯ ꓞꓷꓹ ꓓꓴ ꓟꓽ ꓙꓳ꓿ ꓮ ꓟꓯ꓿ ꓢꓲ ꓒꓽ ꓬꓰ-ꓢꓴ ꓙꓲ-ꓢꓴ ꓠꓯꓸꓼ ꓗꓪ ꓔꓬ ꓢꓴ ꓔꓯ ꓠꓬ ꓝꓴꓲ ꓐꓯ ꓞꓷꓹ ꓓꓴ ꓟꓽ ꓙꓳ꓿ ꓖꓳ ꓡꓱ ꓐꓯ ꓔ ꓥ꓿ ꓖꓳ ꓡꓱ ꓐꓯ ꓕꓯ ꓖꓳ ꓟ ꓕꓲ ꓐꓱ ꓠꓬ ꓙꓲ ꓞꓳ ꓡꓰ ꓢꓴˍ ꓟꓲ ꓙꓳˍ ꓥꓳ ꓡꓰ꓾ ꓓꓴꓽ ꓙꓽ ꓞꓳ ꓡꓰ ꓢꓴˍ ꓟꓲ ꓙꓳˍ꓿ ꓮꓸ ꓫꓵ ꓐꓯˍ ꓐꓯ ꓠꓬ ꓮ ꓟꓶ ꓦꓬꓼ ꓠꓬꓲ ꓗꓪ ꓠꓬ ꓠꓴ ꓪꓽ ꓟꓲ ꓑ ꓙꓽ ꓔꓬ ꓥꓳ ꓡꓰ꓿ ꓢꓲ ꓒꓽ ꓬꓰ-ꓢꓴ ꓔꓯ ꓙꓲ ꓘꓴ ꓗꓷ ꓠꓬ ꓮ ꓡꓲ ꓬꓰˍ ꓟꓲ ꓓꓳ ꓕꓱ ꓝꓴꓲ ꓐꓯ ꓞꓷꓹ ꓓꓴ ꓟꓽ ꓙꓳ꓿ ꓔꓯ ꓗꓪ ꓐꓯꓳ ꓓꓯ ꓐꓯ ꓠꓲꓹ ꓪꓽ ꓮ ꓡꓲ ꓮ ꓡꓲ ꓐꓯ ꓓꓴ ꓙꓳˍ ꓥꓳ ꓡꓰ꓿ ꓛꓳ ꓟꓽ ꓛꓲ ꓐꓯ ꓢꓴ ꓖꓳ ꓡꓱ ꓙꓳˍ꓿ ꓮꓽ ꓟꓲ ꓫꓵꓻ ꓟꓲ ꓕꓽ ꓪꓸ ꓕꓲ ꓟ ꓑ ꓙꓽ ꓠꓴ ꓮ ꓡꓲ ꓑ ꓙꓽ ꓐꓯ ꓕꓽ ꓢꓲ ꓒꓽ ꓬꓰ-ꓢꓴ ꓡꓰ ꓮ ꓟꓶ ꓮ ꓡꓲ ꓥ ꓛꓲ ꓓꓯ ꓙꓰ ꓦ ꓡꓱ ꓢꓴ ꓔꓯ ꓛꓲ ꓓꓯ ꓙꓰ ꓐꓯ ꓠꓴ ꓟꓽ ꓙꓳˍ ꓐꓱ ꓫꓵꓽ ꓖꓳ ꓡꓱ ꓫꓵꓽ ꓮ ꓡꓲ ꓥ ꓙꓲ ꓚꓱꓹ ꓖꓳ ꓡꓱ ꓙꓲ ꓔꓬ ꓫꓵꓽ ꓖꓶ ꓔꓬ ꓐꓷˍ ꓥꓳ ꓡꓰ꓿ ꓓꓴꓽ ꓙꓽ ꓟꓶ ꓟꓶ ꓔꓯ ꓥꓳ ꓦ ꓡꓱ ꓢꓴ ꓕꓲ ꓣꓳ ꓔꓯ ꓥꓳ ꓫꓵꓽ ꓪꓴ-ꓢ ꓡꓰ ꓮ ꓟꓶ ꓕꓯ ꓛꓲ ꓓꓯ ꓙꓰ ꓐꓯ ꓠꓴ ꓟꓽ ꓙꓳˍ꓿ ꓖꓳ ꓟ ꓠꓬ ꓔꓳ ꓐꓯ ꓫꓵꓽ ꓥ ꓖꓳ ꓡꓱ ꓐꓯ ꓔꓬ ꓫꓵꓽ ꓡꓰ ꓙꓳˍ ꓢꓴ ꓐꓴ ꓖꓳ ꓡꓱ ꓟꓲ ꓣꓳ ꓠꓬ ꓖꓳ ꓕꓲ ꓚꓱꓹ ꓗꓪ ꓙꓲ ꓔꓬ ꓢꓴ ꓖꓶ ꓟꓽ ꓥ ꓟ ꓑꓶꓸ ꓓꓴ ꓥꓳ ꓡꓰ꓿ ꓣꓳ ꓠꓬ ꓪꓴ-ꓢ ꓔꓯ ꓫꓸ ꓟꓳ ꓐꓯ ꓠ ꓔ ꓥꓳ꓿ ꓖꓳ ꓡꓱ ꓫꓵꓽ ꓔꓯ ꓣꓳ ꓠ ꓠꓹ ꓢꓲ ꓣꓳ ꓟꓲ ꓟꓽ ꓙꓲ ꓪ ꓠꓹ ꓟ ꓟꓲ ꓣꓳ ꓮꓽ ꓘꓶꓸ ꓬꓰ ꓠꓬ ꓥ꓿ ꓔꓯ ꓪ ꓕꓲ ꓘꓶꓽ ꓤ ꓐꓯ ꓠꓲꓹ ꓫꓵˍ ꓟ ꓠꓬ ꓙꓲ-ꓢꓴ ꓬꓰ-ꓢꓴ ꓠꓯꓸꓼ ꓗꓪ ꓔꓬ ꓢꓴ ꓔꓯ ꓝꓴꓲ ꓐꓯ ꓞꓷꓹ ꓓꓴ ꓟꓽ ꓙꓳ ꓖꓳ ꓡꓱ ꓐꓯˍ꓿ ꓖꓳ ꓡꓱ ꓐꓯ ꓕꓯ ꓛꓳ ꓟꓽ ꓛꓲ ꓐꓱ ꓫꓵꓽ ꓥ ꓟꓽ ꓐꓯˍ꓿ ꓖꓳ ꓟ ꓔꓯ ꓖꓶ ꓕꓽ ꓓꓴ ꓙ ꓥꓳ ꓡꓰ ꓝꓲ꓿ ꓮ ꓠꓱ ꓕꓯ ꓟ ꓦꓬꓼ ꓠꓬꓲ ꓗꓪ ꓛꓳ ꓠ ꓗꓹ ꓫꓬꓼ ꓘꓶꓸ ꓙꓳˍ ꓢꓴ ꓝꓮꓲ ꓐꓯ ꓗꓷ ꓟ ꓐꓰ ꓕꓲ ꓡꓰ ꓥꓳ ꓡꓰ꓿ ꓖꓳ ꓡꓱ ꓥ ꓟꓲ ꓮ ꓠꓱ ꓦꓬꓼ ꓠꓬꓲ ꓗꓪ ꓒꓴꓽ ꓒ ꓐꓴ ꓬꓰ ꓗꓷ ꓟ ꓠꓬ ꓖꓳ ꓦꓬꓼ ꓠꓬꓲ ꓗꓪ ꓮ ꓡꓲ ꓥ ꓬꓰ ꓗꓷ ꓢꓲ ꓠꓬꓲ ꓠꓽ ꓣꓳ ꓫꓵꓽ ꓙꓳˍ꓿ ꓖꓳ ꓡꓱ ꓥ ꓟꓲ ꓪꓴ-ꓢ ꓡꓰ ꓐꓯ ꓔ ꓟ ꓡꓰ ꓐꓯˍ ꓐꓯ ꓠꓬ ꓠꓴ ꓪꓽ ꓕꓲ ꓜꓶꓻ ꓡꓰ ꓕꓲ ꓜꓶꓻ ꓗꓪ ꓛꓲ ꓬꓰ ꓠ ꓗꓹ ꓫꓵꓽ ꓙꓳˍ ꓥ꓾ ꓛꓳ ꓠ ꓗꓹ ꓫꓵꓽ ꓙꓳˍ ꓥ ꓖꓳ ꓡꓱ ꓐꓯ ꓔ꓿ ꓖꓳ ꓟ ꓠꓬ ꓫꓵꓽ ꓥ ꓐꓯ ꓕꓲ ꓖ ꓘꓶꓽ ꓐꓯ ꓠꓴ ꓡꓰ ꓬꓲꓻ ꓧꓪ ꓔꓯ ꓙꓳ ꓒꓴˍ ꓟ ꓪꓴꓸ ꓓꓴ ꓕꓴˍ ꓟ ꓠꓱꓸ ꓐꓯꓼ ꓢꓲ ꓔꓯ ꓪꓴꓸ ꓓꓴ ꓕꓴ ꓟꓽ ꓓ ꓐꓱ ꓫꓵꓽ ꓥꓳ ꓡꓰ꓿ ꓖꓳ ꓟ ꓠꓬ ꓠꓴ ꓪꓽ ꓕꓲ ꓤꓶꓻ ꓡꓰ ꓕꓲ ꓤꓶꓻ ꓢꓴ ꓬꓰ ꓠ ꓗꓹ ꓥ꓾ ꓛꓳ ꓠ ꓗꓹ ꓥ꓾ ꓖꓳ ꓡꓱ ꓐꓯ ꓔ ꓫꓵꓽ ꓙꓳˍ ꓥ ꓠꓬ ꓫꓵꓽ ꓙꓽ ꓟꓽ ꓓ ꓐꓱ ꓫꓵꓽ꓿ ꓪ ꓕꓽ ꓮꓽ ꓘꓶꓸ ꓬꓰ ꓚꓬꓹ ꓟ ꓫꓵꓽ ꓐꓯˍ ꓐꓯ ꓕꓽ ꓟꓽ ꓢꓲꓽ ꓟꓽ ꓫꓬ ꓟ ꓬꓰ ꓟꓽ ꓓ꓿ ꓮꓽ ꓠꓱ ꓕꓯ ꓙꓵꓽ ꓗ ꓦꓬꓼ ꓠꓬꓲ ꓗꓪˍ ꓟꓲ ꓖꓳ ꓡꓱ ꓐꓯ ꓔ꓿ ꓮ ꓟꓶ ꓣꓱꓽ ꓛꓰ ꓦꓬꓼ ꓠꓬꓲ ꓗꓪˍ ꓟꓲ ꓕꓱ ꓘꓶꓽ ꓫꓵꓽ ꓫꓵꓽ ꓦꓬꓼ ꓠꓬꓲ ꓗꓪˍ ꓟꓲ ꓖꓳ ꓟ ꓔꓯ ꓠꓬ ꓮꓽ ꓟꓬꓹ ꓐꓯ ꓔ ꓟ ꓔꓯ ꓡꓳꓸ ꓟꓳꓻ ꓪ ꓓꓻ ꓥ꓿ ꓖꓳ ꓡꓱ ꓥ ꓟ ꓑꓶꓸ ꓓꓴ ꓛꓳ ꓓꓴ ꓠꓽ ꓮꓽ ꓘꓶꓸ ꓙꓳˍ꓿ ꓙꓲ-ꓢꓴ ꓠꓯꓸꓼ ꓗꓪ ꓔꓬ ꓢꓴ ꓠꓬ ꓛꓳ ꓓꓴ ꓢꓲ ꓒꓽ ꓬꓲ ꓤ ꓠꓱ ꓬꓲ ꓚꓳ ꓑꓸ ꓥ ꓟ ꓑꓶꓸ ꓓꓴ ꓮ ꓡꓲ ꓞꓳ ꓙꓳ ꓠ ꓗꓹ ꓐꓯˍ ꓟ ꓔꓯ ꓮꓽ ꓟꓬꓹ ꓙꓳ ꓫꓵꓽ ꓥ꓿ ꓖꓳ ꓡꓱ ꓥ ꓟ ꓑꓶꓸ ꓓꓴ ꓣꓳ ꓞꓳ ꓡꓯꓸ ꓐꓴ ꓥ ꓟꓲ ꓕꓽ ꓓꓴꓽ ꓙꓽ ꓥꓳꓽ ꓬꓲ ꓝꓲ ꓢꓲ ꓒꓽ ꓠꓯꓸꓼ ꓗꓪ ꓔꓬ ꓐꓱ ꓫꓬ ꓠꓲ ꓙꓲ-ꓢꓴ ꓠꓯꓸꓼ ꓗꓪ ꓠꓬ ꓝꓴꓲ ꓐꓯ ꓞꓷꓹ ꓓꓴ ꓟꓽ ꓙꓳˍ ꓐꓱ ꓫꓬ ꓠꓲ ꓐꓯ ꓓꓴ ꓮ ꓡꓲ ꓟ ꓔꓯ ꓓꓰꓽ ꓓꓴꓽ ꓙꓽ ꓢꓲ ꓕꓲ ꓔꓱꓹˍ ꓟ ꓔꓯ ꓓꓴꓽ ꓙꓽ ꓢꓲ ꓠꓬꓲ ꓣꓳ ꓖꓳ ꓡꓱ ꓟꓽ ꓞꓳ ꓙꓳ ꓠꓽ ꓟ ꓖꓳ ꓟ ꓠꓬ ꓮꓽ ꓘꓶꓸ ꓣꓽ ꓚꓬꓸ ꓥ ꓐꓯˍ ꓟ ꓔꓯ ꓖꓳ ꓡꓱ ꓬꓲꓼ ꓠꓬꓲꓸ ꓖꓶ ꓠꓲꓹ ꓫꓸ ꓥ꓿ ꓝꓮꓲ ꓟꓶꓽ ꓗꓪ ꓕꓲ ꓘꓶꓽ ꓕꓲ ꓣꓳ ꓦ ꓕꓳ ꓶ ꓢ ꓕꓱ ꓟ ꓠꓯꓸ ꓘꓴꓽ ꓗꓪ ꓡꓰ ꓐꓯ ꓔ ꓥ ꓐꓯ ꓕꓽ ꓢ ꓕꓱ ꓟ ꓞꓲ ꓗꓴ ꓝꓲ ꓕꓱ ꓟ ꓗꓪ ꓐꓰ ꓣꓳ ꓠꓽ ꓔꓱꓹˍ ꓟ ꓗꓪ ꓔꓬ ꓟ ꓣꓳ ꓢꓷꓸ ꓢꓲ ꓪꓴ-ꓢ ꓟꓲꓽ ꓙꓬ ꓗꓪ ꓠꓲꓹ ꓪꓴꓽ ꓓꓴ ꓙꓳˍ ꓡꓳ꓿ ꓕꓱ ꓟ ꓟꓲ ꓪꓴ-ꓢ ꓔꓯ ꓮꓽ ꓘꓶꓸ ꓫꓸ ꓟꓳ ꓐꓯ ꓠ ꓗꓹ ꓫꓵꓽ ꓥꓳ꓿ ꓮꓸ ꓫꓵ ꓑꓶꓸ ꓓꓴ ꓐꓯ ꓠꓬ ꓣꓳ ꓠꓲꓹ ꓪꓴꓽ ꓓꓴ ꓙꓳˍ ꓟ ꓠꓬ ꓢꓲ ꓒꓽ ꓬꓰ-ꓢꓴ ꓔꓯ ꓙꓵꓻ ꓘꓳ ꓣꓴ ꓢꓲ ꓠꓬꓲ ꓙꓲ-ꓢꓴ ꓬꓰ-ꓢꓴ ꓠꓯꓸꓼ ꓗꓪ ꓔꓬ ꓟ ꓗꓪ ꓐꓰˍ ꓡꓰ ꓣꓳ ꓠꓬ ꓠꓲꓹ ꓪꓴꓽ ꓓꓴ ꓙꓳˍ ꓟ ꓟꓶ ꓢꓴ ꓥ ꓟ ꓑꓶꓸ ꓓꓴ ꓣꓳ ꓠꓬ ꓮ ꓕꓯˍ ꓟꓲ ꓙꓲ-ꓢꓴ ꓠꓯꓸꓼ ꓗꓪ ꓤꓶꓻ ꓦꓬꓼ ꓠꓬꓲ ꓡꓳꓹ ꓬꓰ ꓗꓪ ꓛꓲ ꓕꓱ ꓡꓱ ꓕꓶꓻ ꓕꓶˍ ꓦ ꓡꓱ ꓚꓱꓹ ꓗꓪ ꓟꓽ ꓧꓶꓸ ꓡꓰ ꓠꓹ ꓟ ꓠꓬ ꓣꓳ ꓶꓻ ꓥ ꓐꓯˍ ꓟ ꓔꓯ ꓓꓵꓽ ꓙꓽ ꓔ ꓢꓲ ꓠꓬꓲ ꓢꓲ ꓒꓽ ꓬꓰ-ꓢꓴ ꓪꓴ-ꓢ ꓔꓯ ꓫꓸ ꓟꓳ ꓐꓯˍ ꓟ ꓠꓲꓹ ꓟ ꓗꓪ ꓐꓰ ꓣꓳ ꓘꓳ ꓣꓴ ꓪꓽ ꓡꓰ ꓝꓲ ꓡꓯ ꓐꓯ ꓢꓲ ꓥꓳ ꓡꓰ ꓣꓳ ꓘꓶꓻ ꓫꓵ ꓔꓯ ꓓꓵꓽ ꓙꓽ ꓛꓲ ꓠꓹ ꓟ ꓕꓱ ꓡꓱ ꓟꓸ ꓟꓲ ꓗꓪ ꓐꓰ ꓓꓴ ꓓꓴ ꓤ ꓬꓲꓼ ꓠꓬꓲꓸ ꓖꓶ ꓡꓯꓽ ꓘꓳ ꓟ ꓠꓬ ꓕꓱ ꓗꓪ ꓛꓲ ꓥꓳ꓿ ꓮꓽ ꓙꓵ ꓢꓴ ꓔꓯ ꓮꓽ ꓘꓶꓸ ꓫꓸ ꓟꓳ ꓪ ꓟꓸ ꓒ ꓢꓯꓸ ꓠꓬꓲ ꓠꓴ ꓔꓲ ꓧꓳꓽ ꓬꓲꓼ ꓡꓯꓼ ꓟ